ꓮ ꓪꓰ ꓡꓲ ꓢꓴ ꓢꓰꓽ ꓔꓯ ꓠ ꓡꓳꓸ ꓢꓰꓽ ꓖꓶ ꓔꓬ ꓢꓴ ꓠꓲꓹ ꓟ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓕꓱ ꓔ ꓐ ꓥꓪ ꓐꓲ ꓢꓶ ꓙ ꓟꓳ ꓙ ꓠꓲꓹ ꓫꓵˍ ꓟ ꓠꓬ ꓢ ꓑꓰ ꓮ ꓡꓲ ꓑꓰ ꓫꓵ ꓗꓪ ꓐꓴ ꓦ ꓟ ꓞꓲ ꓔꓯ ꓢꓰꓸ ꓔꓬ ꓙꓰ ꓗꓴ ꓐꓯ ꓟ ꓐꓰ ꓘꓶꓽ ꓔꓯ ꓢꓶ ꓙ ꓟꓳ ꓙ ꓠꓲꓹ ꓫꓵˍ ꓡꓳ꓿ ꓛꓳ ꓒꓰꓹ ꓐꓴ ꓒꓬꓱꓼ ꓡ ꓠꓲꓹ ꓫꓵˍ ꓟ ꓟꓶ ꓕꓲ ꓙꓰ ꓗꓴ ꓔꓯ ꓓꓴꓽ ꓙꓽ ꓔ ꓟ ꓥ ꓕ ꓑꓳ ꓛꓳ ꓒꓰꓹ ꓐꓴ ꓔꓯ ꓠꓲꓹ ꓟ ꓗꓪ ꓬꓲ ꓙꓽ ꓗꓹ ꓛꓲˍ ꓐꓯ ꓟ ꓔꓯ ꓓꓴꓽ ꓙꓽ ꓔ꓿ ꓮꓸ ꓫꓵ ꓑꓶꓸ ꓓꓴ ꓬꓲ ꓠꓬ ꓐꓯ ꓟ ꓔꓯ ꓛꓳ ꓒꓰꓹ ꓐꓴ ꓢꓶ ꓠꓽ ꓢꓰ ꓕꓴ ꓠ ꓗꓹ ꓡꓳ꓿ ꓙꓲˍ ꓟ ꓚꓱꓹ ꓔꓯ ꓡꓰ ꓓꓴꓽ ꓙꓽ ꓠ ꓗꓹ ꓡꓳ꓿ ꓓꓴꓽ ꓙꓽ ꓟ ꓫꓸ ꓪ ꓡꓰ ꓕꓱ ꓠ ꓗꓹ ꓡꓳ꓿ ꓗꓳ ꓟ ꓑꓶꓸ ꓓꓴ ꓗꓹ ꓛꓲ ꓛꓲ ꓢꓰꓹ ꓔꓬ ꓟꓶ ꓡ ꓥꓳ꓿ ꓛꓳ ꓒꓰꓹ ꓐꓴ ꓣꓳ ꓮꓸ ꓫꓵ ꓬꓲˍ ꓟꓲ ꓣꓳ ꓠꓲꓹ ꓟ ꓔꓯ ꓣꓳ ꓦ ꓡꓱ ꓐꓳ ꓠ ꓗꓹ ꓡꓳ꓿ ꓒꓬꓱꓼ ꓡ ꓥ ꓢꓶ ꓖꓴ ꓡꓲ ꓙꓽ ꓟꓶ ꓢꓲ ꓓꓲ ꓫꓵꓽ ꓫꓵꓽ ꓬꓲ ꓕꓽ ꓠꓲ ꓠꓬꓲ ꓕꓲ ꓗꓪ ꓟꓽ ꓒꓬꓱꓼ ꓡ ꓥꓳ꓿ ꓛꓳ ꓒꓰꓹ ꓐꓴ ꓣꓳ ꓛꓲ ꓔꓯ ꓢꓰ ꓕꓴ ꓠꓬꓹ ꓕꓽ ꓣꓳ ꓛꓳ ꓒꓰꓹ ꓐꓴ ꓔꓯ ꓕꓽ ꓐꓰ ꓪꓽ ꓡꓰ ꓢꓲ ꓢꓷꓸ ꓠꓲꓹ ꓖꓴ ꓠꓲꓹ ꓫꓵˍ ꓟ ꓠꓬ ꓣꓳ ꓔꓯ ꓘꓹ ꓗꓳ ꓡꓳ ꓛꓳ ꓗꓪ ꓘꓶꓻ ꓡꓲ ꓓꓴ ꓫꓸ ꓕꓱ ꓟ ꓛꓳ ꓒꓰꓹ ꓐꓴ ꓔꓯˍ ꓟꓲ ꓡꓳ ꓩꓴ ꓗꓷ꓿ ꓣꓳ ꓞꓲ ꓗꓪ ꓧꓪꓸ ꓡꓰ ꓢꓲ ꓠꓲꓹ ꓫꓵˍ ꓠꓬ ꓛꓳ ꓒꓰꓹ ꓐꓴ ꓔꓯ ꓮꓸ ꓫꓵ ꓐꓰ ꓓꓴ ꓟꓽ ꓙꓳ ꓠ ꓗꓹ ꓡꓳ꓿ ꓢꓳ ꓤ ꓥ ꓕ ꓑꓳ ꓪꓴꓽ ꓓꓲ ꓡꓰˍ ꓟ ꓪꓴꓽ ꓟꓬ ꓙꓳˍ ꓡꓳ꓿ ꓗꓳ ꓡꓲ ꓥ ꓟꓲ ꓬꓲ ꓙꓽ ꓒꓬꓱꓼ ꓡ ꓠ ꓗꓪ ꓛꓲ ꓣꓳ ꓮꓽ ꓙꓵ ꓬꓲ ꓟꓽ ꓐ ꓡ꓿ ꓞꓳ ꓡꓲ ꓢꓴ ꓐꓲ ꓧꓪꓸ ꓡꓰ ꓢꓴ ꓐꓴ ꓔꓯ ꓮꓽ ꓘꓶꓸ ꓦ ꓔ ꓟ ꓗꓳ ꓟ ꓥꓳ꓿ ꓠꓽ ꓡꓳꓸ ꓢꓰꓽ ꓖꓶ ꓔꓬ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓐꓰ ꓡꓴ ꓬꓰ ꓟ ꓢꓶ ꓙ ꓟꓳ ꓙ ꓘꓶꓽ ꓔꓯ ꓮꓽ ꓙꓵ ꓢꓴ ꓬꓲ ꓐ ꓡ ꓠ ꓗꓪ ꓛꓲ ꓕꓲ ꓪꓺꓼ ꓢꓰ ꓕꓳ ꓪꓽ ꓡꓰ ꓢꓲ ꓡꓯ꓿